Hello Inuit, ᑐᓴᕐᓂᖅᑰᓂᐊᖅᑕᕆᑦ ᐅᓐᓄᒃ, ᐱᖓᓱᓂᒃ ᖁᓐᓂᐊᖅᑎᑦᑎᓇᓱᐊᖅᑐᒍᑦ. ᐅᓇ ᓯᕗᓪᓕᖅᐹᖅ ᖁᓐᓂᐊᒃᓴᖅ, ᐅᓂᑉᑲᐊᒃᓴᖅ, ᐃᒫᒃ ᐊᑎᕋᖅᑐᖅ. ᑐᕐᓂᐊᑦ ᖃᑉᓗᓈᑦ ᑎᑭᒻᒪᑕ ᓄᓇᑉᑎᖕᓄᑦ. ᐅᕝᕙ James Kavanagh ᓴᕙᒃᑖ. ᒥᙳᑦᓴᕐᕕᒃ ᐅᖅᓱᖅᑑᒥ. ᐃᖏᕐᕋᑦ ᖃᑉᓗᓈᑦ ᑎᑭᑦᐸᓕᓵᖅᑎᓪᓗᒋᑦ ᐅᑭᐅᖅᑕᖅᑐᒧᑦ. ᐃᓂᕐᓂᒃᓴᒻ ᐅᓂᑉᑳᕆᓯᒪᔮ ᖃᓄᖅ ᑎᑭᓯᒪᔮᓵᖓᓂᒃ Roald Amundsen. ᓴᒧᖓ ᑎᑭᓐᓇᒥ ᐃᓄᖕᓂᒃ ᐃᓕᑦᑐᕆᑉᑲᔪᖅ ᐃᓅᓯᕐᒥᒃ ᐋᓪᓚᖓᔪᒥᒃ. ᑕᕝᕙ ᐃᓂᕐᓂᕈᒻ ᐅᓂᑉᑳᕆᓂᐊᖅᑳ. ᑕᑯᒃᓴᐅᖅᐸᐃᓪᓕᐊᔪᖅᑎᑦᖃᓛᕈᑦ ᐳᕕᖅᓯᒪᔪᖅ ᐊᓄᖅᑭᒥ. ᑭᖑᕙᒃᑯᑦ ᐅᒥᐊᖅ ᑕᑯᒃᓴᐅᖅᐸᓪᓕᐊᔪᕐᒥᒃᑲᑕᐅᓪᓗᓂ ᕿᓚᐅᑉ ᑭᓪᓕᖓᓂ. ᕿᓂᖅᓱᖓ ᐃᒻᒪ ᒥᒃᓵᓄᑦ ᕿᑭᖅᑕᒦᓪᓗᑎᖏᑦ ᓂᑉᑕᖅᑳᕈᓯᐊ ᐋᔩᒃᑯᑕᕈᖅ ᑕᐃᒪᓐᑐᑦ. ᑑᕐᒥᔭᑦ ᑎᑭᑦᐸᓕᖅᑎᓐᓇᒋᑦ. ᒪᓂᖅᓴᒪᐅᔭᐅᓯᐊᑦ ᑕᑯᒃᓴᐅᔪᖅ ᐱᓐᓂᖅᓵᖅᑐᖅ ᐋᒐᔅ ᓯᕿᓐᓈᕐᓂᕋᓂ. ᐊᓄᕆᐊᓗᒃ ᐋᔩᒃᑯᑕᕈᖅ ᐃᑉᖃᖅᑎᑖᖓ ᑐᒃᑐᑦ ᑎᑭᖅᓱᓯᒃᓵᓐᓂᒃ ᑎᓗᒧᒃᑐᑦ. ᐃᓅᖃᑎᒃᑲᓗ ᐋᓪᓚᙳᖅᓯᒪᙱᑦᑐᑦ ᓴᕖᑦ ᓴᓇᓕᕈᑎᓕᐅᖅᑕᕗᑦ ᖃᑉᓗᓈᓂᒃ ᐱᓯᒪᔭᑉᑎᖏᑦ ᓴᕕᓪᖃᓂᒃ. ᓯᒻᒥᖅᐸᒐᕗᑦ ᓴᓇᓕᕈᑎᓂᒃ ᓴᐅᓂᕐᓂᒃ. ᓱᖓᐅᔭᖅᑕᖅᓱᑕᓗ ᐱᓐᓂᖁᑎᒃᓴᓂᒃ ᐊᑭᓕᖅᓯᒪᔪᓂᒃ ᐋᓐᓄᕌᓂᒃ ᐊᒥᕐᓂᒃ. ᐃᓅᓯᖅᑯᑦ ᐋᓪᓚᙳᖅᓯᒪᙱᑦᑐᖅ. ᐃᓛ ᐋᓪᓚᙳᕐᓂᖃᙱᑦᑑᒐᓗᐊᖅ ᖄᒃᐳᑦ ᒥᑭᔪᒥᒃ. ᐃᓱᒪᔪᖓᒪᓪᒍᒃ ᐅᑭᐅᒃ ᓇᔪᖅᓱᒋᑦ ᐅᑯᐊ ᑑᕐᒥᔭᑦ ᐅᖓᓯᑦᑐᕐᒥᐅᑦ. ᑭᙳᕐᓇᖅᓯᕙᓪᓕᐊᔪᖅ ᐋᓪᓚᙳᖅᐸᓪᓕᐊᔪᑎᒃᓴᖅ. ᐅᕙᒻᒦᓐᓇᐅᙱᑦᑐᖅ ᓄᑕᖅᑲᒪ ᓄᑕᕋᒃᓴᐃᓐᓄᓪᓗ ᑭᓯᒥ. ᐃᓕᑦᑐᕆᔪᒍᑦ ᐃᓅᓯᕐᒥᒃ ᐋᓪᓚᖓᑦᕿᐊᒥᒃ ᐃᓅᓯᑉᑎᖏᑦ. ᐊᐱᖅᓱᖅᐸᒑᑎᒍᑦ ᐃᓅᓯᑉᑎᒍᑦ ᐱᒃᓴᓕᐅᕌᓗᑕᓗ. ᐃᓱᒪᕙᒃᑐᖓ ᐃᓅᓯᕗᑦ ᐋᓪᓚᙳᓕᒪᐃᑦᑖᒃᓴᐃᑕ. ᑭᓯᒥ ᐅᓐᓂᐅᑎᔪᒪᔭᕝᕖ ᐃᓕᑦᑐᕆᔭᑉᑎᖏᑦ ᐳᓛᖅᑎᑉᑎᖏᑦ. ᓄᐊᑦᖃᑎᒃᑲ ᐃᓅᔪᑦ ᓴᒪᓂ ᖃᖓᕌᓗᒃ ᐊᙳᑎᓂᒃ ᓈᓱᕆᓪᓗᑎᒃ ᐊᖏᕐᕋᒥᖕᓂ ᑕᕆᕐᒥᐅᑦᑕᓂᒃ, ᑕᓯᕐᒥᐅᑦᑕᓂᒃ, ᑰᒃᑲᒥᐅᑦᑕᓂᒃ, ᒪᓂᖅᑲᒥᐅᑦᑕᓂᒡᓗ, ᐃᖓᑦᑕᕕᓪᓛᖅ ᐃᖃᓗᒃᐱᖕᓂᒃ, ᓇᑦᑎᕐᓂᒃ, ᑐᒃᑐᓂᒡᓗ, ᓂᕿᖃᐅᑕᐅᖕᒪᑕ ᐋᓐᓄᕌᖑᓪᓗᑎᒃ, ᐅᖅᑰᖁᑕᐅᓪᓗᑎᒃ, ᐆᓇᖁᑕᐅᓪᓗᑎᒡᓗ ᐅᑭᐅᕐᓂᖅᑕᒫᑦ, ᖄᔪᕐᓇᖅᑐᖅ ᓄᓇ ᓯᑯ ᐃᕝᔪᔪᖅ ᐅᑭᐅᒥ. ᓯᑯᐃᖅᓴᕆᑐᔪᖅ ᐊᐅᔭᒥ ᑭᓯᒥ ᓄᓇᒋᒃᑐᖅ ᐊᙳᑎᒋᐊᒃᓴᒥ. ᑕᓯᕆᐊᒃᑐᖅ ᓄᓇᕕᒃᑕᖅᑐᓪᓗᓂᓗ ᑐᒃᑐᖃᐃᓐᓇᖅᑐᖅ ᑕᒫᓐ ᑐᒃᑐᖃᐅᒪᔭᕌᖓᒥ. ᐃᖃᓗᖃᐃᓐᓇᖅᓱᓂᓗ ᓯᑐᔪᓂᒡᓗ ᒪᔪᖅᑐᓂᒡᓗ. ᓇᑦᑎᖃᐃᓐᓇᖅᓱᓂᓗ ᐅᑭᐅᒥ ᖃᑭᑉᖃᔪᓂᒃ ᐅᐱᕐᖔᒥ. ᓄᓇᒃ ᐅᖅᑰᖁᑎᖃᖅᑎᑖᑎᒍᑦ ᐳᐃᒍᔪᐃᑦᑐᖓ ᐅᑭᐅᒥ ᑑᕐᒥᔭᑦ ᑎᑭᒪᖕᒪᑕ ᐃᒡᓗᓕᕕᒃᓴᒥᒃ ᐅᑕᖅᑭᕙᒃᑐᖓ ᐋᑉᐸᖕᒪ ᐃᓕᓴᐅᑎᓯᒪᖕᒪᖓ ᐃᒡᓗᖃᕐᕕᒃᓴᒥᒃ. ᐃᒡᓗᓕᑎᓪᓗᖓ ᓄᓕᐊᕋ ᐅᒥᒃᑐᐃᕙᒃᑐᖅ ᐊᐱᕼᐃᐅᑎᖃᖅᓱᖓ ᓴᕕᐅᔭᒥᒃ ᑐᒃᑐᒻᓇᒡᔪᐊᓂᒃ ᓴᕕᒡᓕᐅᖅᓯᒪᔪᒥᒃ. ᐃᒡᓗᖅ ᕿᓚᖕᒪᑦ ᐃᒡᓗᓕᐅᖅᑖᕐᒪᓪᓗ ᓯᓚᑖᓗ ᓴᐅᑖᕐᒪᑦ ᑕᒪᔭᕗᑦ ᐃᑎᖅᑎᖅᑖᕐᒪᑕ ᓯᑯᓗ ᐃᒐᓛᒃᓴᖅ ᐃᓕᑖᕐᒪᑦ ᓄᓕᐊᕋ ᓴᓇᕿᔪᖅ ᐅᖓᑎᓂᒃ ᖁᓪᓕᓕᖅᑐᖅᓱᓂᓗ, ᓄᓕᐊᕋ ᐃᓪᓗᒻ ᐃᓗᐊᓂ ᓴᓇᕿᑎᓪᓗᒍ ᑐᖅᕆᔪᖓ, ᑕᕝᕙ ᐃᒡᓗ ᐅᑭᐅᒃᓴᖅᑯᑦ ᐃᓂᖅᑐᖅ. ᖃᑯᙳᖅᑐᒥ ᐃᓄᐊᖅᑲᑎᒪ ᐃᓚᖓᖅᑲᐃᒐᒥ ᐅᖃᖅᑐᖅ ᓇᓪᕚᕐᓂᕐᓗᓂ. ᑐᒃᑐᓕᕿᕕᖕᒥᒃ ᓇᓪᕚᕐᓂᕐᓗᓂ ᐃᒃᓯᓐᓇᒃᑯᓂᒃ ᓂᕿᓂᒃ ᓄᐊᖅᑲᑎᑦᑕ ᐃᒃᓯᓐᓇᓕᒪᐃᑦᑕᐃᓐᓂᒃ ᑐᒃᐱᓂᕐᓗᓂᓗ ᑑᕐᒥᔾᔭᑦ ᑐᒪᐃᓐᓂᒃ ᑐᒪᐃᑦ ᐋᓪᓚᖓᑦᕿᐊᑦ ᑐᒥᑉᑎᖕᓂᒃ. ᑐᔾᔭᖅᐸᓕᕋᑉᑎᒋᑦ ᐋᕙᕐᓂᕆᓐᓂᖅᑕᐃᓐᓂᖅ. ᑐᔾᔭᖅᐸᒃᓱᑎᒋᑦ ᐃᓄᑐᕐᓕᐊᓐᓂᒃ ᑕᖅᑲᖅᑯᑦ ᐅᒥᐊᖓᓪᓗ. ᐅᒥᐊᖓᑦ ᕿᔫᓐᓂᖅᑐᖅ ᑐᓴᖅᐸᓕᐅᓯᐅᑎᑉᑎᖕᓂᒃ ᐅᒥᔾᔭᓂᒃ ᒥᑭᑦᕿᔭᐅᓐᓂᖅᑐᖅ. ᐃᓪᓗᓕᓯᒪᔫᓐᓂᖅᑐᑦ ᕿᔪᖕᓂᒡᓗ ᓄᓇᓂᒡᓗ. ᑎᑭᓐᓇᑉᑎᒋᑦ ᐅᒥᐊᕐᒥ ᐃᓄᐃᑦ ᑕᑯᔭᕗᑦ. ᖃᓄᕆᑦᑕᖅᑲᐃᑦᑕ ᓇᓗᒐᑉᑎᒋᑦ ᑲᒪᓱᑲᓪᓕᑦᑐᑕ ᐅᐸᒃᑕᕗᑦ, ᓴᒃᑯᕗᑦ ᐅᐸᓗᖓᐃᖅᓯᒪᕐᓗᑎᒋᑦ, ᑲᒪᒋᒐᑉᑎᒋᑦ. ᑎᑭᐊᖅᑐᕋᑉᑎᒋᑦ ᐅᕙᑉᑎᖕᓂᒃ ᑐᖅᓱᓚᐅᓕᖅᑐᑦ, ᐅᖃᐅᓰᑦ ᑲᖏᖅᓯᒪᓐᓇᐃᑦᑐᑦ, ᐅᖃᐅᓰᑦ ᒪᒥᐊᒃᐸᑦᑎᐊᙱᖅᑰᖅᑐᑦ, ᐅᕙᕗᓪᓗ ᐱᑦᑎᐊᕋᓱᕐᕆᑕᕗᑦ. ᖁᓯᕗᑦ ᐊᑐᓂ ᐃᓕᑦᑐᕆᒐᑉᑎᒋᑦ ᑲᒪᒋᖅᑲᐃᑦᑐᖅ. ᓴᒃᑯᕗᑦ ᐊᑐᓂ ᒪᓂᖅᑲᒧᑦ ᐃᓕᓪᓗᑎᒋᑦ ᐊᐴᑎᐊᖅᑐᖅᑐᒍᑦ. ᐃᓕᑦᖁᓯᓪᓗ ᐅᖃᐅᓰᓪᓗ ᐋᓪᓚᖓᔪᑦ, ᐋᓐᓄᕌᖏᓪᓗ ᓴᓂᖁᑕᐃᓪᓗ ᐋᓪᓚᖓᔪᑦ, ᑐᓴᕈᒪᔪᑦ ᐃᓕᕋᓇᐃᑦᑐᑎᒡᓗ. ᐅᒥᔾᔭᖁᒻᒪᑎᒍᑦ ᒪᓕᒃᑕᕗᑦ, ᑕᑯᔪᒪᙱᓐᓇᖅᓱᑕ, ᐊᑕᓂᕆᔮᑕ ᐃᓄᓐᓇᕆᒐᒥᑎᒍᑦ ᓇᔪᖅᐸᒑᑎᒍᑦ. ᐅᑭᐅᕐᒪᑦ ᓂᖃᐃᓪᓕᐅᙱᑦᑐᒍᑦ ᑐᒃᑐᒋᐊᕐᒪᑦ ᑕᕝᕘᓇ. ᐊᑐᓂ ᑕᒪᑉᑕ ᐊᖑᓂᐊᖅᐸᒃᑲᑉᑕ ᐃᖃᓗᒃᐸᒃᓱᑕᓗ ᐅᑭᐊᕐᒪᑦ ᓄᓕᐊᕐᒪ ᐋᓐᓄᕋᔾᔨᐅᖅᐸᒐᐃᑦ ᖃᑉᓗᓈᑦ. ᖁᙱᐊᖅᐸᒑᑎᒍᑦ ᓄᒥᕌᖓᑉᑕᓗ ᐅᓚᑉᕿᒑᖓᑉᑕᓗ. ᐅᑭᐅᒥ ᓇᑦᑎᕋᓲᑎᑉᑎᖕᓂᒃ ᑕᐅᑐᒃᑎᑉᐸᒐᕗᑦ ᐊᒡᓗᓂ. ᓇᑦᑎᙱᑦᑐᑦ ᑭᓯᒥ. ᓇᑦᑎᐊᓂᖕᒪᑦ ᐃᓕᓴᐅᑎᕙᒃᑕᕗᑦ ᓇᑦᑎᕋᓱᐊᕐᓂᕐᒥᒃ. ᐊᔪᕆᖃᑎᓪᓗᒋᓪᓗ ᐊᐅᕐᓂᕐᒥᒃ ᓇᑦᑏᑦ ᖃᑭᖕᒪᑕ. ᐅᐱᕐᖔᒥ ᑐᒃᑐᑦ ᑎᑭᖅᓱᓕᕐᒪᑕ ᐊᑎᖅᑕᐅᔪᑦ. ᖃᑉᓗᓈᑦ ᑐᒃᑐᓕᕿᔫᒪᔪᒐᓗᐃᑦ ᐅᖄᓪᓚᐅᑎᔭᕗᑦ ᑯᓚᕙᐃᑦ ᑎᑭᑦᖃᔪᙱᓪᓗᒋᑦ. ᐸᖕᓂᕆᑦ ᑭᖑᓪᓕᐅᕙᖕᓂᓪᓗᒋᑦ. ᑯᓚᕙᐃᑦ ᓄᕐᕆᔾᔨᑖᕌᖓᑕ ᑭᓯᒥ ᑐᒃᑐᓕᕿᖅᑯᓪᓗᒋᑦ. ᐅᑭᐊᒃᓴᒥᑦᑕᐅᖅ ᓇᓗᒃᑐᓕᕿᓂᕐᒥᒃ ᐃᓕᓴᐅᑎᔭᕗᑦ ᑲᐳᖅᓱᒋᑦ ᖃᔭᕐᒥᒃ ᓇᓪᓗᕐᒥ. ᐃᓕᑦᑐᕆᔪᒍᑦ ᓯᑯᐃᓕᕐᒪᑦ ᑕᕆᐅᖅ. ᖃᑉᓗᓈᑦ ᐱᐊᒃᓴᔭᖅᐸᓕᖅᑐᑦ ᓱᓇᐅᕝᕙ ᐅᑎᔪᓄᓴᕙᕋᒥᒃ ᓄᓇᒥᖕᓄᑦ. ᐅᒥᔾᔭᑎᒃ ᐃᓂᕆᔭᖅᐸᓕᖅᑕᐃᑦ ᐃᒡᓗᑎᒡᓗ ᐃᑐᑉᑎᖅᓱᒋᑦ. ᐃᓚᖏᓐᓂᒃ ᑕᒪᔭᒥᒃ ᕿᒻᒪᕆᔮᑎᒍᑦ ᕿᔪᕙᓗᖕᓂᒡᓗ. ᑕᕝᕙ ᐃᓕᑦᑐᕆᕗᒍᑦ ᐃᓅᓯᕐᒥᒃ ᐋᓪᓚᖓᔪᒥᒃ ᓱᓇᐅᕝᕙ ᐅᕙᒍᑦᑕᔾᔭ ᓄᑕᖅᑲᑉᑕ ᐊᑐᖅᐸᓕᖅᑕᒃᓵᑦ ᓇᐅᓇᔭᕆᐊᖅᑖᑦ ᑎᑭᒪᒐᒥᒃ. ᖁᐊᓇ James Cavanaugh, ᐅᓇᑦᑕᐅᖅ ᖃᕙᒃᑕᕋ ᖁᙱᐊᒃᓴᖅ, ᑎᒥ ᐊᔭᓕᒃ ᐅᓂᑉᑳᖅᑐᖅ ᐃᓅᓱᒃᑐᑉᓗᓂ. ᐅᕙ James Kavanagh, ᐊᐱᖅᓱᖅᑖ, ᖃᓄᖅ ᐃᓅᕙᒃᑐᖅ ᐃᓅᒃᑑᑉᓗᓂ. Jimmy ᐊᔭᓕᒃ ᐃᖃᐃᓗᒃᑑᑦᑎᐊᕐᒥᐅᑕᖅ, ᐅᓂᒃᑳᖅᕕᐅᕕᒋᓐᓱᐊᖅᑕᕋ ᐃᓅᓱᒃᑑᑉᓗᓂ ᐃᖅᑲᐅᒪᔮᓂᒃ ᐊᖑᓂᕋᖅᐸᐅᓯᕐᒥᓂᒡᓗ ᐊᐅᓪᓛᖅᐸᐅᓯᕐᒥᓂᒡᓗ. Jimmy, ᓱᒥᓕ ᐃᓅᓯᒪᔪᑎᑦ? ᕼᐊᒪᓂ ᐃᓅᓯᒪᔪᖓ ᐃᖃᐃᓗᒃᑑᑦᑎᐊᖅ, ᐅᖓᓯᑕᖕᒥ ᐃᓅᓯᒪᔪᖓ ᐃᓚᒧᑦ ᐅᓂᒃᑳᖅᐸᒑ ᑕᑲᓐᓇ ᐃᓅᕕᒋᔭᕋ ᐅᖓᓯᑕᖅ ᐃᓕᓯᒪᔪᓇᖅᑭᐊᖅ. ᐅᓂᒃᑳᕈᑎᓂᐊᖅᑕᒋᑦ ᐳᐃᒍᖅᓯᒪᐃᑕᒻᓂᒃ ᓄᑕᕋᐅᓕᕋᒪ ᐃᓕᑦᑐᕆᕙᓪᓕᐊᒐᒪ ᐃᓚᒻᓃᑦᑐᖓ ᑰᓇᔪᖕᒥ ᐃᓕᓯᒪᔭᒃᑲ ᐃᓚᑦᑲ ᐊᖑᓂᐊᖅᐸᖕᒪᑕ, ᑐᒃᑐᓯᐅᖅᐸᖕᒪᑕ, ᐊᐅᔭᒥ ᐅᑭᐅᒥᓗ ᐊᐅᓪᓛᖅᐸᒃᓱᑎᒃ, ᐅᓂᐅᑎᑐᖅᐸᒃᓱᑎᒃᓗ. ᑕᕼᐊᒪ ᐃᓕᓯᒪᔭᕋᓗᐊᒃᑲ. ᐳᐃᒍᑐᐃᓕᕋᕕᑦ, ᓱᒥ ᓄᓇᖃᕐᓗᐊᖅᐸᒃᑲᓗᐊᖅᑭᑦ? ᐳᐃᒍᑐᐃᖅᓯᒪᔪᖓ ᑰᓇᔪᖕᒥ ᐃᖃᓗᒃᓯᐅᕐᕕᖕᒥᒃ ᑕᐃᕙᒑᑦ ᑕᒃᐱᖕᓇ ᖁᕐᓗᖅ ᓇᔪᖅᐸᖕᒪᑦᑯ ᐃᓚᒪ ᒫᒪᖕᒪᓗ ᐋᑉᐸᖕᒪᓗ ᓇᔪᖅᐸᖕᒪᒍ. ᐳᐃᒍᑐᐃᖅᑭᒋᑦ, ᐃᓄᐃᑦ ᐃᖏᕐᕌᑦ ᑲᑎᓇᕿᐊᕌᖓᒥᒃ ᓄᒥᓚᒃᐸᒃᑐᑦ. ᐃᐊ, ᐳᐃᒍᕈᐊᖅᑕᒃᑲ, ᐳᐃᒍᙱᑕᕋᓗᐊᒃᑲ ᐃᓚᖏᑦ ᐳᐃᒍᕋᑉᑭᑦ ᓄᒥᓕᖅᐸᒃᑐᑦ ᕿᓚᐅᑎᖕᓄᑦ ᐊᐳᒻᒥ ᐃᒡᓗᒥ, ᐃᒡᓗᓕᐅᖅᓯᒪᔪᒥ. ᕿᓚᐅᑎᖕᓄᑦ ᓄᒥᖅᐸᒃᑐᑦ ᑯᓚᐃᓯᒪᕆᐊᕌᖓᒥᒃᓗ. ᑕᐃᒪᓂ ᓄᒦᓐᓈᖅᑐᖅᐸᒃᑲᓗᐊᖅᑲᑦ ᑕᔾᔭᐅᙵᓂᑦ. ᑕᔾᔭᐅᙵᓂᑦ ᓄᒥᕈᖕᓇᔭᕐᒪᑕ ᓄᒥᖅᐸᖅᑳᖅᓱᑎᒃ, ᓄᒥᖃᑎᒌᑦ ᑲᐃᕕᑦᑐᑎᒡᓗ ᐃᓕᑦᑐᕆᓕᖅᑕᑦᑲ ᑲᐃᕕᓕᖅᐸᒃᑐᑦ ᓄᒥᖃᑎᒌᑦ ᐊᖑᓛᓕᒡᓗ ᓄᒥᖃᑎᒌᒃᑲᒥᒃ ᐸᓪᕕᒡᓗ ᐅᑐᒡᒐᐅᕐᓗ ᑲᐃᕕᓕᖅᐸᒃᑐᑦ ᑕᕼᐊᑉᑯᐊ. ᐃᓪᓕᓐᓂ ᕿᓚᐅᑎᖕᓄᑦ ᓄᒥᖅᓯᒪᙱᓚᑎᑦ? ᓄᒥᖅᐸᒃᑐᒍᑦ ᒪᓕᒃᑕᖅᓯᓪᓗᑕᒎᖅ ᐃᓚᑉᑎᖕᓂᒃ ᐅᐊᑯᐊᕐᓗ ᐅᖃᓕᑖᕌᓗᒡᓗ ᓄᒥᖃᑎᒌᑦ ᑕᕼᐊᑉᑯᐊ ᒪᓕᒃᓱᑎᒃ. ᐊᖓᔪᖅᑳᕼᐃ ᓱᓇᐅᕝᕙ ᒪᓕᒃᓱᒋᑦ, ᑕᐃᒫᑦᑕᐅᖅ ᓄᒥᖃᑎᒌᓕᖅᐸᒃᑐᓯ? ᓄᒥᖃᑎᒌᒃᓯᒪᔪᒍᑦ, ᑕᔾᔭ ᓄᒥᖃᑎᒌᒍᖕᓂᐊᖅᑐᒍᑦ ᓅᓐᓇᑉᑕ ᕼᐊᒧᖓ ᐃᖃᓗᒃᑑᑦᑎᐊᒧᑦ. ᕼᐊᒧᖓ ᒪᓕᒃᓱᑎᒋᑦ ᐊᖓᔪᖅᑳᕗᑦ ᐃᓄᑦᖁᔭᑦ ᓄᒥᖃᑎᒌᒃᑲᓗᐊᕐᒥᔪᒍᑦ ᐱᖓᓲᑉᓗᑕ ᐅᐊᑯᐊᕐᓗ ᐅᖃᓕᑖᕌᓗᒡᓗ ᐅᕙᖓᓗ. ᖃᓄᕐᓕ ᐃᓕᓐᓇᐅᖅᓯᒪᕕᑦ ᐊᖑᓇᓱᖕᓂᕐᒥᒡᓗ ᓇᓂᕆᐊᖅᑐᕐᓂᕐᒥᒡᓗ? ᐃᓕᓪᕕᒋᐊᕋ ᑭᓯᒥ ᐋᑉᐸᒐ ᐊᖑᓂᐊᕐᓂᕐᒥᒃ, ᑐᒃᑐᓯᐅᕐᓂᕐᒥᒡᓗ, ᐃᖃᓗᒃᓯᐅᕐᓂᕐᒥᒡᓗ ᐳᐃᒍᔪᐃᑦᑑᒐᓗᐊᖓ. ᐅᕙᒃᑯᑦ ᐱᓇᓱᓗᓕᖅᓱᖓ ᒥᒃᑲᐅᑉᓗᖓ ᒫᒪᒐ ᓇᔪᖅᓯᖃᑎᒋᒑᖓᑉᑯ ᑐᒃᑐᓂᒃ ᐃᖅᓯᓕᖅᐸᒃᑐᖓ. ᐃᖅᓯᔪᖕᓇᐃᕋᒪ ᐃᓕᑦᑐᕆᕙᓪᓕᐊᒐᒪ ᐊᒡᓕᕙᓪᓕᐊᑉᓗᖓ ᐊᖑᓂᐊᕋᓪᓕᖅᐸᒃᑐᖓ ᐱᓱᐃᓐᓇᖅᓱᖓ ᕿᒻᒥᖅᑐᖅᓯᒪᐃᑦᑐᒥᒡᓗ ᐃᓛᓐᓂ ᐱᓱᐃᓐᓇᖅᓱᖓ ᓯᖅᑰᑎᒐ ᓇᖕᒪᖃᑦᑖᖅᓱᖓ ᓇᖕᒪᒃᑕᕐᒥᓗ ᓇᖕᒪᒃᓱᖓ ᐋᒃᑐᓕᕌᓗᖓᓗ ᑐᒃᑐᓂᒃ ᐃᓛᓐᓂ ᐊᔪᕋᓗᐊᖅᓱᖓ ᐊᔪᐃᖅᐸᓪᓕᐊᒐᒪ ᐃᓱᒪᒋᔭᐅᔪᖕᓇᐃᓕᖅᓱᖓᓗ ᐃᓚᒻᓂᑦ ᐅᕙᒻᓂ ᑭᓯᐊᓂ ᐱᓕᖅᓱᖓ. ᑰᓇᔪᖕᒥ ᑕᐃᖓᓂ ᐃᖃᓗᒃᓯᐅᕐᕕᐅᑉ ᓯᕗᕌᓂ ᑕᕼᐊᒪᓂ ᑐᒃᑐᓕᕆᓕᖅᐸᖕᒪᑕ. ᖃᓄᖅ ᐊᒃᑎᒋᓕᖅᓱᑎᑦ ᐃᒡᓗᓕᓪᓚᓯᕕᑦ? ᐃᒡᓗᓕᕙᓕᕋᒪ ᐋᑉᐸᒻᒥᒃ ᑭᓯᒥ ᐃᓕᓴᖅᐸᒃᑲᒪ ᐃᒡᓗᓕᐅᕐᓂᕐᒥᒃ ᐊᐳᒻᒥᒃ. ᐃᓕᕝᕕᒃᑲᒪ ᐃᒡᓗᓕᕝᕕᒃᐸᒃᑐᖓ ᐅᕙᒻᓂᒃ ᐃᓛᓐᓂ ᐊᐅᓪᓛᕌᖓᒪ ᕿᒻᒥᖅᑐᖅᓱᖓ. ᕿᒻᒥᖃᕋᓗᐊᓕᕋᒪ ᑭᖑᕙᒃᑯᑦ ᐃᓕᓯᒪᓕᖅᐸᓪᓕᐊᒐᒪ ᕿᒻᒥᑎᒍᑦ ᑭᖑᕙᒃᑯᑦ ᐊᐅᓪᓛᓕᖅᐸᒃᑐᖓ ᓇᓂᕆᐊᖅᑐᓪᓚᒃᑲᓗᐊᖅᐸᒃᑲᒪ ᐃᓕᑦᐸᓪᓕᐊᒐᒪ ᐋᑉᐸᒻᓂᑦ ᐊᒫᒪᖕᒪᓗ ᑐᐹᖅᓱᖓ ᐊᐅᓪᓚᖁᑉᓗᖓ ᐊᐅᓪᓚᓕᖅᐸᒃᑐᖓ ᑐᐸᖕᓇᕆᐅᒃᑲᒥᒃ ᐃᓚᑦᑲ ᐅᑉᓛᓐᓄᐊᒥ ᖃᐅᓕᖅᑎᓐᓇᒍ ᓯᓚ. ᑕᐃᒪᐃᑦᑐᒥᒃ ᑭᓯᒥ ᑰᓇᔪᖕᒦᓐᓇᑉᑕ ᑭᓯᒥ ᐃᖃᓗᒃᓯᐅᕐᕕᖕᒥ ᐅᓂᒡᓕᕐᓂᓗ ᑲᐳᓕᖅᐸᒃᑐᖓ ᐃᓕᑦᑐᕆᕙᓪᓕᐊᒐᒪ ᑲᑭᕝᕙᖕᓄᑦ ᐃᖃᓗᖕᓂᒃ. ᐃᖃᓗᐃᑦ ᐅᓂᒃᓯᒪᔪᑦ ᑲᐳᓕᖅᐸᖕᒪᑎᒋᒃ ᐃᖃᓗᒃᓯᐅᕐᕕᖕᒥ ᑕᓪᕙᓂ ᒪᔪᕋᖅᑐᓂ ᐃᖃᓗᐃᑦ ᐊᐃ. ᑕᐃᒪᐃᑦᑐᒥᒃ ᐃᓕᓯᒪᔭᕋᓗᐊᓕᒃᑲ ᑕᓴᑉᑯᐊ. ᐋᑉᐸᒐᓗ ᐱᑎᒃᓯᑐᖅᐸᒃᓯᒪᒐᓗᐊᕐᒪᑦ ᐅᒥᖕᒪᒃᐸᒃᑲᒪ ᐱᑎᒃᓰᓐᓈᖕᓄᑦ ᐸᓪᕕᒃ ᐋᑉᐸᒐ. ᐊᒪᖅᑭᕿᐅᒃᓱᓂᓗ ᓯᖅᑰᓐᓂᓕᓵᖅᓱᓂ ᐊᒪᖅᑯᓂᒃ ᑕᑦᑖᒃᐸᒃᑐᖅ ᒪᓕᒃᑳᖓᑉᑯ ᐃᖅᓯᒐᓗᐊᖅᓱᖓ. ᓇᓚᔪᓂᒃ ᐊᒪᖅᑭᕿᓐᓇᖅᐸᒃᑲᒥ, ᓇᓚᔪᓂᒃ ᐅᓂᑉᑳᖅᐸᒐᐃᑦ ᓇᓪᓛᖅᑐᓂᒃ ᐊᒪᖅᑯᑦ ᐅᐸᓕᖅᐸᒃᑲᑉᑎᑦᑭᑦ. ᒪᓕᓕᖅᐸᕋ ᑕᐃᒪᐃᑦᑐᖅ. ᓯᖅᑰᓐᓂᒃᑲᑎᒃ ᐃᓄᐃᑦ ᐊᖑᓇᓲᑎᖃᕐᓗᐊᓕᖅᐸᒃᐸᑦ ᐱᑎᒃᓰᓐᓈᖕᓄᑦ ᑕᐃᒪᓂ. ᐃᓕᑦᑐᕆᕝᕕᒃᑕᕋᓗᐊᑦᑲ ᑖᑎᒐ ᐱᑎᒃᓰᓐᓈᖕᓄᑦ ᐱᕙᒃᑲᓗᐊᕐᒪᑦ ᐳᐃᒍᕝᕕᒃᑐᑐᓪᓗ ᐃᑦᑐᒍᑦ ᐱᑎᒃᓰᓐᓈᖕᓄᑦ ᑭᓯᒥ ᐱᕙᒃᑑᒐᓗᐊᖅ. ᑭᖑᕙᒃᑯᑦ ᐱᑎᒃᓯᑐᕈᖕᓂᐊᕐᒪᑕ ᐃᓕᑦᑐᕆᕙᓪᓕᐊᒐᒪ. ᐱᑎᒃᓯᖃᖅᐸᒃᑲᓗᐊᕐᒥᐅᒐᓗ ᒥᒃᑳᖕᓂᒃ ᓇᐃᑦᑐᖕᓂᒃ ᐃᓛᓐᓂ ᐅᓗᖅᑯᔫᑎᒋᑉᓗᒋᓪᓗ ᐊᕿᒡᒋᓂᒡᓗ ᐱᑎᒃᑖᓕᖅᐸᒃᓱᖓ ᐱᓕᖅᐸᒃᑐᖓ ᐱᑎᒃᓯᖃᖅᑕᐅᒐᓗᐊᕋᒪ. ᑐᓄᐊᒍᑦ ᐱᓕᖕᒥᒃ ᓇᑦᑎᕐᒥᒃ ᐱᑎᒃᓯᖃᖅᐸᒃᑲᓗᐊᕋᒪ. ᐃᓄᐃᑦ ᐃᖏᕐᕋᑦ ᖃᔭᐃᓐᓇᕐᓄᑦ ᐃᓕᑦᑐᕆᒪᕕᒋᑦ, ᓇᓗᒃᑕᖅᓯᐅᓕᖅᐸᒃᑐᑦ ᓇᒡᓗᕐᓂ? ᐃᓕᑦᑐᕆᙱᑕᒃᑲ ᑭᖑᕙᒃᑯᑦ ᐱᕙᒃᓯᒪᖕᒪᑕ ᐊᓱ. ᐃᓕᑦᑐᕆᙱᓐᓇᑉᑭᑦ. ᖃᔭᓕᒋᑦ ᑭᓯᒥ ᐃᒪᐃᓕᐅᖅᑐᓂᒃ ᑕᑯᓕᖅᐸᒐᓗᐊᑦᑲ ᐸᖕᓈᕆᐅᒐ ᖃᔭᖃᖅᐸᒃᑲᓗᐊᕐᒪᑦ ᑕᐃᒪᐃᑦᑐᒧᑦ. ᖃᔭᓕᐅᖅᓯᒪᔪᒥᒃ. ᐋᑉᐸᖕᒪ ᐊᑐᖅᓯᒪᐃᑦᑐᖕᓇᖅᓯᐊᐃ ᓇᖏᐊᖅᑐᖅ ᐊᓱ. ᐊᖓᔪᒋᐅᓇᖅᓯᐊ ᐸᓪᕕᒃ ᐃᑯᑦᑎᐅᑉᓘᓐᓃᑦ ᓄᑲᕆᒍᒥᐅᒡᓘᓐᓃᑦ. ᖃᔭᓄᑦ ᐃᑭᒐᓗᐊᕋᒥ ᐃᒪᕐᒧᑦ ᐊᐃᐱᕋᓱᐊᕆᐊᕋᒥ ᐳᓰᓐᓇᖅᑐᖅ ᐋᑉᐸᒐ. ᑕᐃᒪᐃᓕᒋᐊᖅᓱᓂ ᐊᐃᐱᕆᐊᕆᐊᕋᒥ ᐳᓰᓐᓇᖅᓱᓂ ᐱᔪᖅ. ᐊᑐᓕᒪᐃᓐᓂᕋᒥᒋᑦ ᐸᐅᑎᓕᒋᑦ ᐃᒫᓕ. ᓇᓂᕆᐊᖅᑐᖅᓯᒐᕕᑦ ᐃᓕᒃᑯᑦ, ᓇᓂᕆᐊᖅᑐᖅᐸᓕᕋᕕᑦ. ᓇᓂᓕ ᓇᓂᕆᐊᖅᑐᕐᕕᖃᕋᓗᐊᖅᑭᑦ? ᓇᓂᕆᐊᖅᑐᖅᐸᒃᑐᖓ ᐃᓚᑦᑲ ᓇᔪᐃᓐᓇᖅᓱᒋᑦ ᐃᖃᓗᒃᓯᐅᕐᕕᖕᒦᑦᑐᑕ ᐱᓱᒃᓱᖓᓗ ᐃᓛᓐᓂ ᓇᓂᕆᓪᓕᐊᓕᖅᐸᒃᑐᖓ ᕿᒻᒥᓄᓪᓗ ᐃᓛᓐᓂ ᐃᓕᑦᑐᕆᒐᒪ ᓇᓂᕆᓪᓚᑦ ᐅᐸᒃᑕᕋᑉᑭᑦ. ᖃᓪᕕᒃ ᓇᓂᕆᐊᖅᓯᒪᓕᕐᓂᕐᒪᑦ ᐃᖅᓯᒐᓗᐊᕐᒥᐅᖓ ᖃᓪᕕᖕᒥᒃ. ᕿᒻᒥᓪᓗ ᐅᐸᓚᐃᖅᓱᒍ ᖃᓪᕕᒃ ᐅᐸᒃᑎᓐᓇᓱᐊᖅᑕᕋᓗᐊᖅ. ᕿᒻᒥᒃ ᓄᑦᖃᖅᐱᐊᕐᒪᑕ ᐅᐸᒐᓪᓕᑕᕋ ᑭᐊᖅᓯᒪᑉᓗᒋᑦ ᕿᒻᒥᑦ. ᕿᒻᒥᒃ ᐅᐸᒍᓱᒪᓱᐃᕐᒪᔪᒃ ᓱᓇᐅᕝᕙ ᖃᓪᕕᒃ ᓇᓂᕆᐊᖅᓯᒪᔪᖅ. ᐱᓱᐃᓐᓇᖅᓱᖓ ᐅᐸᒃᑕᕋ. ᐊᓇᐅᔭᕌᓗᒐ ᓇᒡᔪᖕᒧᑦ ᐊᐅᓚᓕᒪᐃᑦᐱᐊᖅᑐᖅ. ᓱᓇᐅᕝᕙ ᓯᖁᐃᓐᓇᕆᐊᖃᖅᑐᖅ. ᐊᐃ, ᓂᕝᕋᓪᓚᖅᓱᓂ ᖃᑎᒑᓕᕐᒪᖓ ᐃᖅᓯᓚᖅᓯᒍᑦ ᓯᖅᑰᒻᒥᒃ ᐊᐃᒃᓯᖅᐸᒃᑐᖓ. ᑰᓇᔪᒥ ᓯᕗᕌᓕ ᑕᑉᐹᓂ, ᐃᖃᓗᒃᓴᐅᔪᑦ ᖁᓛᓂ. ᐋᓪᓚᒥᒃ ᐊᐱᖅᓲᑎᒃᓴᕐᓂᒃ ᐃᖅᑲᐅᒪᓱᐃᒃᑲᕐᒥᒐᒪ ᖁᐊᓇ ᐃᓅᓱᒃᑑᔾᔪᑦᑎᓐ ᐅᓂᑉᑳᕆᒐᖕᓂ. ᑕᕝᕙ ᐃᓕᑦᑐᕆᔪᒍᑦ ᐃᓄᐃᓐᓇᐃᑦ ᐃᖏᓪᕌᑦ ᐃᓅᓱᒃᑐᑦ ᐋᑉᐸᐃᓐᓇᕐᒥᖕᓂᒃ ᐊᖑᓂᐊᕐᓂᒃᓴᒥᒃ, ᓱᓕᓗᑳᕐᓂᒃᓴᒥᒃ ᐃᓕᓴᖅᐸᒃᑐᑦ, ᐃᓕᓴᕐᕕᖃᙱᓐᓇᒥᒃ ᐃᖏᓪᕌᑦ ᐃᓕᓴᓕᖅᐸᒃᑐᑦ ᑭᓯᒥ ᐃᓚᒥᖕᓂᒃ. ᓴᑉᑯᐊᑦᑕᐅᖅ ᐃᖃᓗᒃᑑᑦᑎᐊᕐᒥᐅᑕᑦ ᐊᑐᖅᑐᐃᔭᖅᑐᑦ ᐃᖃᓗᒃᑑᑦᑎᐊᒥ. ᐃᒫᒃ ᐊᑎᖃᖅᑐᑦ ᖃᑉᓗᓈᑐᑦ ᖃᕈᖅᑕᖅ ᐅᒃᐱᒃ. ᐅᕝᕙ ᐊᑐᖅᑐᐃᔭᖅᑐᑦ. ᖁᐊᓐᓇᖅᑯᐃ ᑐᓴᕐᓇᖁᓐᓂᐊᕋᕕᐅᒃ, ᑕᓪᕙᑐᐊᖅᑯᓐᓂᐊᕋᒃᑯᑦ. ᓱᓕ ᐃᓄᔫᑕᕗᑦ ᖁᓐᓂᐊᕋᒃ ᐅᓚᑉᑭᐊᖅᑐᖅᓯᒪᑎᓪᓗᒋᑦ ᖁᕐᓗᖅᑑᒧᑦ. ᐃᓂᕈᑉᑎᒍ ᑖᒻᓇ ᖁᓐᓂᐊᕋᒃ ᐅᓚᑉᑭᐊᖅᑐᖅᓯᒪᑎᓪᓗᒋᑦ ᖁᓐᓂᐊᕐᓂᐊᖅᑕᓯ ᖃᑯᒍ. ᐅᕙᖓ Sarah Green ᑐᓴᕐᓇᖅ IBC ᐃᖃᓗᒃᑑᑦᑎᐊᒥ ᖃᑯᒍᑦᑕᐅᖅ. November 13 ᑕᒡᕙᓂ ᓴᓇᑦᑕᐃᓕᒥ ᓄᓇᑉᑎᖕᓂ ᓄᖅᑲᕐᓂᖅ ᐊᔪᕐᓇᖅᑐᓄᑦ ᓇᐅᑦᓯᖅᑐᕐᓇᐅᓂᐊᖅᑐᖅ. ᐃᓄᐃᓪᓗ ᓄᓇᓖᓪᓗ ᐅᑭᐅᖅᑕᖅᑐᓗᒃᑖᒥ ᐃᓅᓯᖅᑖᖅᐸᓪᓕᐊᓕᕐᒪᑕ ᐃᒥᐊᓗᒃᑕᖃᙱᑦᑐᒥᒃ, ᐋᖓᔮᕐᓇᖅᑐᖃᙱᑦᑐᒥᒃ, ᓇᐃᒪᐅᖅᓵᕐᓇᖅᑐᖃᙱᑦᑐᒥᒃ. ᑕᒪᑉᑕ ᑕᒪᓐᓇ ᖁᕕᐊᓲᑎᒋᔫᓪᓗᐊᖅᐸᕗᑦ. November 13-ᒥᑦ November 19-ᒧᑦ ᖁᕕᐊᓲᑎᒋᒍᒃ ᓄᓇᒋᔭᐃᑦ ᐃᓕᖕᓂᒡᓗ ᖁᕕᐊᓲᑎᖃᕐᓗᑎᑦ.